ꓮꓽ ꓙꓵ ꓢꓴ ꓧꓪ ꓧꓪ꓾ ꓠꓬꓲꓸ ꓟꓲ ꓕꓱ ꓕꓲ ꓙꓵꓹ ꓗꓪ ꓝꓮꓲ ꓕꓲ ꓧꓪꓹ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓓꓴ ꓬꓲ ꓙꓵꓹ ꓕꓱ ꓡꓱ ꓘꓳ ꓣꓴ ꓟꓶˍ ꓠꓬꓲ ꓪꓴ-ꓢ ꓔꓯ ꓮꓽ ꓟꓬꓽ ꓘꓶꓻ ꓫꓸ ꓟꓳ ꓐꓰ ꓓꓽ ꓪꓴ ꓫꓸ ꓕꓱ ꓠꓲꓹ ꓫꓸ ꓡꓳ꓿ ꓠꓬꓲꓸ ꓟꓲ ꓣꓳ ꓙꓻ ꓡꓯꓽ ꓘꓳ ꓠꓲꓹ ꓫꓸ ꓟ ꓠꓬ ꓜꓱꓻ ꓓꓽ ꓟ ꓗꓪ ꓐꓰ ꓣꓳ ꓐꓱ ꓢꓴ ꓣꓴ ꓓꓴ ꓟꓸ ꓟꓲ ꓗꓪ ꓐꓰ ꓣꓳ ꓙꓻ ꓡꓯꓽ ꓘꓳ ꓠꓲꓹ ꓫꓸ꓿ ꓠꓬꓲꓸ ꓟꓲ ꓟꓲ ꓠꓯ ꓕꓱ ꓟ ꓦꓬꓼ ꓠꓬꓲ ꓠꓯꓸꓼ ꓗꓪ ꓣꓳ ꓡꓳꓸ ꓠꓬꓲ ꓕꓯ ꓠꓬ ꓟꓬꓱꓽ ꓡꓰ ꓧꓪ ꓠꓹ ꓟ ꓬꓲꓼ ꓫꓸ ꓪ ꓕꓲ ꓒꓴ ꓧꓪ ꓚꓱꓹ ꓑꓯꓸ ꓑꓯꓸ ꓧꓪ ꓚꓱꓹ ꓡꓰ ꓬꓲꓼ ꓫꓸ꓾ ꓢꓳ ꓟꓵꓽ ꓗꓪ ꓓꓵꓽ ꓓꓳ ꓠꓹ ꓟ ꓡꓰ ꓬꓲꓼ ꓫꓸ꓾ ꓶꓼ ꓓꓳ ꓫꓱꓹ ꓓꓳ ꓚꓳ ꓠꓹ ꓟ ꓡꓰ ꓬꓲꓼ ꓫꓸ꓾ ꓢꓰꓼ ꓡꓯꓽ ꓘꓳˍ ꓟ ꓕꓲ ꓩꓴ꓾ ꓠꓻ ꓫꓵꓽ ꓠꓻ ꓙꓵꓽ ꓟ ꓒꓵꓽ ꓡ ꓠꓴ ꓕꓲ ꓩꓴ꓾ ꓟꓲ ꓠꓯ ꓕꓱ ꓟ ꓗꓪ ꓠꓬ ꓮ ꓡꓲ ꓐꓯ ꓐꓱ ꓕꓴꓽ ꓔ ꓟ ꓡꓰ ꓐꓰ ꓣꓳ ꓦ ꓡꓱ ꓢꓴ ꓔꓯˍ ꓟꓲ ꓕꓱ ꓡꓱ ꓥꓳ꓾ ꓟꓽ ꓦ ꓡꓱ ꓢꓴ ꓔꓯˍ ꓟꓲ ꓕꓱ ꓡꓱ ꓐꓰ ꓟꓲ ꓠꓯ ꓕꓱ ꓟ ꓡꓰ ꓠꓬꓲꓸ ꓢꓯꓼ ꓕꓱ ꓟ ꓠꓬꓲꓸ ꓩꓴ ꓡ ꓟ ꓦꓬꓼ ꓠꓯꓸꓼ ꓗꓪ ꓣꓳ ꓮꓽ ꓘꓶꓸ ꓙꓳ ꓫꓸ ꓔꓬ ꓟ ꓦꓬꓼ ꓠꓬꓲ ꓡꓰ ꓐꓰ ꓕꓲ ꓡꓰ ꓗꓹ꓿ ꓖꓳ ꓡꓱ ꓥ ꓟꓲ ꓣꓳ ꓪꓴ-ꓢ ꓤ ꓠꓱ ꓐꓴ ꓔꓯ ꓠꓬ ꓠꓴ ꓔꓯ ꓮꓸ ꓫꓵ ꓐꓱ ꓠꓱ ꓕꓴꓽ ꓔ ꓡ ꓐꓯˍ ꓟꓲ ꓣꓳ ꓠꓲꓹ ꓟ ꓠꓬ ꓢꓲ ꓡꓲ ꓡꓲ ꓐꓰ ꓪꓴ-ꓢ ꓔꓯ ꓙꓻ ꓡꓯꓽ ꓘꓳˍ ꓟ ꓠꓬ ꓮꓽ ꓙꓵ ꓕꓯꓽ ꓢꓲ ꓒꓵꓽˍ ꓟ ꓥꓳ ꓥ꓿ ꓮꓽ ꓙꓵ ꓕꓯꓽ ꓢꓲ ꓒꓵꓽˍ ꓟ ꓥꓳ꓿ ꓖꓳ ꓡꓱ ꓠꓬꓲ ꓠꓬꓲꓸ ꓟꓲ ꓟꓶꓼ ꓘꓶꓽ ꓝꓲꓸ ꓗꓪ ꓣꓳ ꓢꓯꓸ ꓫꓵꓽ ꓢꓯꓸ ꓙꓰ ꓟꓸ ꓟꓲ ꓗꓪ ꓐꓰ ꓢꓪꓸ ꓔꓯ ꓣꓳ ꓐꓱ ꓶ ꓗꓹ ꓛꓲ ꓓꓴ ꓖꓳ ꓙꓳˍ꓿ ꓣꓳ ꓠꓬ ꓕꓲ ꓠꓬꓲ ꓡꓰ ꓕꓲ ꓠꓬꓲ ꓡꓽ ꓞꓳ ꓔꓯ ꓡꓽ ꓞꓳ ꓡꓯ ꓙꓽ ꓧꓳ꓾ ꓡꓽ ꓞꓳ ꓚꓱꓹ ꓫꓸ ꓕꓱ ꓔꓬ꓾ ꓔꓯꓹ ꓫꓵ ꓔꓱꓹ ꓠꓬꓲ ꓡꓽ ꓞꓳ ꓢꓰꓼ ꓧꓳ ꓠꓲꓹ ꓖꓴ ꓡꓯ ꓧꓳ ꓫꓵ ꓔꓱꓹ ꓠꓬꓲ ꓔꓬ꓿ ꓕꓱ ꓡꓱ ꓫꓵ ꓣꓳ ꓠꓶꓸ ꓘꓪ ꓓꓵꓽ ꓙ ꓚꓱꓹ ꓫꓵꓹ ꓙꓰ ꓟ ꓣꓳ ꓔꓯ ꓕꓱ ꓡꓱ ꓐꓰ ꓠꓬꓲꓸ ꓞꓹ ꓟ ꓑꓶꓸ ꓓꓴ꓿ ꓕꓱ ꓡꓱ ꓫꓵ ꓢꓯꓸ ꓫꓵꓽ ꓢꓯꓸ ꓙꓰ ꓟꓸ ꓟꓲ ꓗꓪ ꓐꓰ ꓢꓪꓸ ꓕꓯ ꓣꓳ ꓐꓱ ꓶ ꓥ ꓟꓲ ꓬꓰ ꓙ ꓓꓴ ꓙꓳ ꓡ ꓓꓴ ꓥꓳ ꓥ꓿ ꓣꓳ ꓐꓱ ꓶ ꓥ ꓟꓲ ꓔ ꓙ ꓓꓴ ꓙꓳ ꓡ ꓓꓴ ꓥꓳ꓿ ꓖꓳ ꓡꓱ ꓠꓬꓲ ꓟꓲ ꓠꓯ ꓗꓪ ꓚꓲꓸ ꓚ ꓠꓬꓲ ꓕꓯ ꓠꓬꓹ ꓫꓵꓽ ꓠꓬꓹ ꓙꓰ ꓠꓬ ꓕꓲ ꓟꓶꓽ ꓫꓵꓽ ꓟꓽ ꓞꓲ ꓕꓱ ꓡꓱ ꓙꓳˍ ꓥ꓿ ꓣꓳ ꓟꓳꓻ ꓝꓳˍ ꓓꓴ ꓟ ꓡꓰ ꓕꓱ ꓡꓱ꓾ ꓣꓳ ꓟꓽ ꓟꓳꓻ ꓝꓳˍ ꓓꓴ ꓟ ꓕꓱ ꓡꓱ꓾ ꓟꓲ ꓠꓯ ꓗꓪ ꓕꓱ ꓡꓱ ꓗꓹ ꓫꓵꓽ ꓥ ꓐꓷˍ ꓥ꓿ ꓖꓳ ꓡꓱ ꓠꓬꓲꓸ ꓟꓲ ꓙꓱꓻ ꓓꓽ ꓟ ꓗꓪ ꓐꓰ ꓣꓳ ꓐꓱ ꓶ ꓢꓴ ꓣꓳ ꓓꓴ ꓟꓸ ꓟꓲ ꓔꓯ ꓟꓳꓸ ꓣꓳ ꓕꓯ ꓡꓯꓽ ꓫꓵ ꓢꓳ ꓙꓰ ꓓꓴ ꓥ ꓡꓳ꓿ ꓙꓱꓻ ꓕꓱ ꓕꓲ ꓫꓵꓽ ꓠꓬ ꓚꓲꓸ ꓚ ꓠꓬꓲ ꓕꓯ ꓠꓬ ꓛꓳꓼ ꓞꓲ ꓫꓵꓽ ꓛꓲ ꓙꓳˍ ꓐꓯˍ ꓥ꓿ ꓣꓳ ꓟꓳꓻ ꓝꓳˍ ꓠꓴ ꓮ ꓟꓬ ꓫꓵꓽ ꓠꓽ ꓟꓽ ꓥ ꓟ ꓜꓱꓻ ꓕꓶˍ ꓙꓳ꓾ ꓜꓱꓻ ꓒ ꓡ ꓪˍ ꓙꓳ꓾ ꓥ ꓠꓬ ꓫꓵꓽ ꓐꓯˍ ꓣꓳ ꓡꓰ ꓮ ꓟꓬ ꓫꓬꓼ ꓣꓳ ꓟꓽ ꓢꓷꓸ ꓟꓽ ꓬꓲ ꓟꓬꓱ ꓕꓱ ꓟ ꓥ꓿ ꓮ ꓶ ꓚꓬꓹ ꓤ ꓜꓱꓻ ꓙꓳ꓾ ꓑꓸ ꓬꓲꓼ ꓤ ꓩꓴ ꓤ ꓠꓬꓹ ꓤ ꓢꓴ ꓙꓱ ꓥ ꓙꓳ꓿ ꓮ ꓟꓬ ꓫꓵꓽ ꓕꓱ ꓡꓱ ꓙꓳˍ ꓥ꓿ ꓖꓳ ꓡꓱ ꓟꓲ ꓢꓴ ꓡꓰ ꓚꓲ ꓛꓬ ꓔ ꓟ ꓠꓬ ꓙꓱ ꓠꓬ ꓕꓱ ꓫꓵꓽ ꓠꓬ 60 ꓫꓵꓽ ꓙꓳˍ ꓥ ꓕꓱ ꓡꓱ ꓐꓯˍ꓿ ꓖꓳ ꓡꓱ ꓠꓬꓲ ꓠꓬꓲꓸ ꓟꓲ ꓮꓸ ꓫꓵ ꓥꓪ ꓙꓱ ꓕꓲ ꓫꓵꓽ ꓮ ꓮꓸ ꓬꓹ ꓠꓬꓲ ꓪꓴꓸ ꓤ ꓢꓴ ꓕꓲ ꓫꓵꓽ ꓮ ꓟꓽ ꓙꓲ ꓡꓰ ꓮ ꓡꓲ ꓙꓱ ꓫꓵꓽ ꓗꓷ ꓢꓴ ꓙꓲˍ ꓐꓰ ꓕꓯ ꓙꓳˍ ꓐꓷˍ꓿ ꓙꓱ ꓫꓵꓽ ꓗꓷ ꓢꓴ ꓣꓳ ꓓꓴ ꓖꓳ ꓡꓱ ꓓꓰ ꓙꓳˍ ꓚꓰꓼ ꓐꓷ ꓥ ꓥ꓿ ꓖꓳ ꓡꓱ ꓠꓬꓲ ꓣꓳ ꓙꓱ ꓟꓸ ꓟꓲ ꓢꓪꓸ ꓕꓯ ꓠꓬ ꓙꓱ ꓬꓲ ꓕꓲˍ ꓟ ꓙꓱ ꓬꓲ ꓪꓽ ꓠꓬꓲˍ ꓟ ꓔꓯ ꓟꓳꓸ ꓣꓳ ꓕꓱ ꓡꓱ ꓢꓳ ꓓꓴ ꓥ ꓡꓳ ꓥ꓿ ꓜꓱꓻ ꓙ ꓖꓴ ꓗꓪ ꓐꓯ ꓑꓲ ꓡ ꓕꓯ ꓠꓬ ꓜꓱꓻ ꓓꓽ ꓟ ꓠꓬ ꓗꓴ ꓗꓲꓸ ꓡꓳꓸ ꓛꓲ ꓡꓲꓽˍ ꓙꓳ ꓬꓲ ꓡꓯꓼ ꓢꓰ ꓟ ꓮꓸ ꓟꓬꓸ ꓟꓽ ꓞꓲ ꓪꓴꓽ ꓫꓵꓽ ꓜꓱꓻ ꓓꓽ ꓟ ꓙꓳˍ ꓐꓷ꓿ ꓬꓲ ꓓꓵ ꓡꓯꓼ ꓟ ꓛꓲ ꓩꓴ ꓡ ꓠꓬ ꓡ ꓞꓳ ꓠꓬꓲꓽ ꓐꓳ ꓛꓲ ꓕꓱ ꓡꓱ ꓫꓱꓸ ꓫꓵꓽ ꓮꓽ ꓠꓱ ꓟꓽ ꓠꓱ ꓕꓯ ꓗꓪ ꓜꓴ ꓟꓵꓽ ꓗꓪ ꓟꓸ ꓒ ꓟꓴꓽ ꓥ ꓟꓲ ꓜꓱꓻ ꓕꓲ ꓟ ꓐꓶ ꓢꓲ ꓕꓱ ꓡꓱ ꓐꓰ ꓬꓲ ꓓꓵ ꓡꓯꓼ ꓒꓬꓱ ꓓꓳ ꓫꓵꓽ ꓬꓲ ꓙꓱꓽ ꓥ ꓟꓲ ꓣꓳ ꓕꓱ ꓡꓱ ꓟꓳˍ ꓥ ꓥ꓿ ꓖꓳ ꓡꓱ ꓠꓬꓲ ꓙꓱꓻ ꓓꓽ ꓟ ꓠꓬ ꓮꓸ ꓟꓬꓹ ꓟꓽ ꓞꓲ ꓪꓴꓽ ꓫꓵꓽ ꓥ ꓐꓷ ꓥ꓿ ꓖꓳ ꓡꓱ ꓠꓬꓲ ꓬꓲ ꓪꓴꓸ ꓕꓲ ꓘꓶꓽ ꓗꓪ ꓜꓱꓻ ꓙ ꓖꓴ ꓗꓪ ꓢꓳ ꓠꓹ ꓟ ꓠꓬ ꓙꓱꓻ ꓓꓽ ꓟ ꓠꓬ ꓟꓲꓽ ꓦꓲ ꓔꓯ ꓖꓼ ꓢꓲ ꓮꓽ ꓟꓳꓻ ꓟꓳ ꓮꓽ ꓟꓳꓻ ꓟꓳ ꓟꓵꓽ ꓪꓴꓽ ꓗꓪ ꓐꓱ ꓓꓰ ꓙꓰˍ ꓡꓳ꓿ ꓟꓵꓽ ꓪꓴꓽ ꓗꓪ ꓮꓽ ꓙꓵ ꓢꓲ ꓠꓲ ꓮꓽ ꓙꓵ ꓢꓲ ꓠꓲ ꓕꓱ ꓡꓱ ꓐꓰ ꓬꓲ ꓓꓵ ꓡꓯꓼ ꓟ ꓒꓬꓱ ꓕꓱ ꓡꓱ ꓕꓱ ꓡꓱ ꓕꓲ ꓟꓵꓽ ꓪꓴꓽ ꓗꓪ ꓚꓳ ꓗꓽ ꓔ ꓠꓴ ꓟ ꓕꓱ ꓡꓱ ꓚꓳ ꓕꓱ ꓡꓱ ꓚꓳ ꓠꓬꓲ ꓟꓵꓽ ꓪꓴꓽ ꓗꓪ ꓮꓽ ꓟꓬ ꓟꓽ ꓞꓲ ꓕꓱ ꓡꓱ ꓚꓳ ꓐ ꓡ ꓫꓵꓽ ꓥꓳ꓿ ꓖꓳ ꓠꓬꓲ ꓟꓲ ꓦꓲ ꓐꓬꓱ ꓫꓬꓹ ꓟ ꓥ ꓟꓲ ꓬꓲ ꓓꓵ ꓡꓯꓼ ꓕꓱ ꓟ ꓔꓯ ꓐꓯ ꓑꓲ ꓡ ꓙꓱ ꓒ ꓬꓲ ꓓꓵ ꓡꓯꓼ ꓕꓱ ꓟ ꓔꓯ ꓔꓯꓺ ꓢꓲ ꓠꓲ ꓦꓲ ꓐꓬꓱ ꓥ ꓟꓲ ꓕꓱ ꓡꓱ ꓫꓬꓹ ꓔ ꓐꓷ꓿ ꓐꓬꓱ ꓦꓲ ꓟ ꓔꓴ ꓡ ꓕꓯ ꓠꓬ ꓮꓽ ꓘꓶꓸ ꓚꓬꓹ ꓟꓽ ꓠ꓿ ꓖꓳ ꓡꓱ ꓟꓲ ꓠꓽ ꓡꓳ ꓐꓯ ꓕꓲ ꓟ ꓙꓱ ꓦꓲ ꓟ ꓕꓱ ꓡꓱ ꓓꓵ ꓡꓯꓼ ꓟ ꓕꓱ ꓡꓱ ꓙꓳˍ ꓕꓯ ꓠꓬ ꓚꓬꓴ ꓕꓲ ꓩꓴꓸ ꓙꓳˍ ꓐꓯ ꓡꓯ ꓕꓲ ꓐꓶꓽ ꓛꓲ ꓟ ꓕꓱ ꓡꓱ ꓐꓰ ꓟꓲꓽ ꓦꓲ ꓟ ꓕꓱ ꓡꓱ ꓓꓽ ꓡ ꓕꓯ ꓮꓽ ꓜ ꓖꓶ ꓓꓶꓽ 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 ꓠꓲꓹ ꓟ ꓟ ꓗꓷ ꓫꓵꓽ ꓕꓱ ꓡꓱ ꓗꓷ ꓡꓰ ꓟ ꓙꓳˍ ꓥ꓿ ꓖꓳ ꓡꓱ ꓠꓬꓲ ꓔꓯ ꓗꓪ ꓐꓯ ꓕꓯ ꓠꓬ ꓜꓱꓻ ꓕꓲ ꓫꓵꓽ ꓠꓬ ꓮꓸ ꓟꓬ ꓟꓽ ꓞꓲ ꓕꓱ ꓡꓱ ꓟꓵꓽ ꓪꓴꓽ ꓗꓪ ꓕꓱ ꓡꓱ ꓐꓰ ꓟꓶ ꓫꓵ ꓚꓬꓸ ꓠꓬ ꓟꓵꓽ ꓪꓴꓽ ꓠꓲꓹ ꓛꓲ ꓗꓪ ꓕꓱ ꓡꓱ ꓮꓸ ꓐ ꓡ ꓥ꓿ ꓣꓳ ꓐꓱ ꓶ ꓢꓳ ꓠꓬꓲ ꓠꓬ ꓮ ꓡꓲ ꓫꓵꓽ ꓥ꓿ ꓣꓳ ꓦ ꓡꓱ ꓢꓴ ꓠꓬ ꓮꓽ ꓟꓳꓻ ꓟꓳ ꓗꓪ ꓙꓳˍ ꓟ ꓕꓯꓽ ꓢꓲ ꓗꓪ ꓙꓳˍ ꓟ ꓔꓯ ꓣꓳ ꓖꓶ ꓠꓲꓹ ꓟ ꓥꓳ ꓠ ꓗꓹ ꓟ ꓟꓸ ꓟꓲ ꓥ ꓟꓲ ꓣꓳ ꓐꓱ ꓶ ꓢꓳ ꓣꓳ ꓓꓴ ꓙꓳˍ꓿ ꓗꓳ-ꓡꓳ-ꓫꓲ ꓕꓳ ꓶ 3 ꓕꓱ 1 ꓝꓲꓸ ꓗꓪ ꓐꓰ 4 ꓝꓲꓸ ꓗꓪ ꓕꓱ ꓡꓱ ꓐꓯˍ꓿ ꓠꓴ ꓪꓽ ꓔꓯ ꓠꓬ ꓙꓲ-ꓢꓴ ꓐꓰ ꓕꓲ ꓪꓺꓼ ꓢꓯꓸ ꓡ ꓗꓷ ꓝꓲˍ ꓠꓬꓲ ꓟꓴꓽ ꓗꓪ ꓕꓯꓽ ꓢꓲ ꓪꓴ-ꓢ ꓡꓯꓼ ꓙ ꓗꓪ ꓠꓬꓲꓸ ꓠꓸ ꓔꓬ ꓟ ꓙꓲ-ꓢꓴ ꓔꓬ ꓗꓪ ꓙꓳˍ ꓡꓳ ꓫꓵꓽ ꓔꓯ ꓠꓲꓹ ꓥꓳ꓿ ꓠꓴ ꓪꓽ ꓠꓲꓹ ꓟ ꓠꓬ ꓟꓴꓽ ꓗꓪ ꓕꓯꓽ ꓢꓲ ꓗꓪ ꓙꓳˍ ꓟ ꓔꓯ ꓠꓲꓹ ꓥꓳ꓿ ꓟꓲ ꓠꓯ ꓗꓪ ꓟ ꓔꓯ ꓕꓽ ꓠꓲꓹ ꓥꓳ꓿ ꓮ ꓡꓲ ꓐꓯ ꓠꓬ ꓠꓴ ꓪꓽ ꓠꓽ ꓫꓵꓻ ꓗꓷ ꓢꓲ ꓠꓴ ꓪꓽ ꓢꓯꓼ ꓟꓬ ꓠꓬ ꓙꓲ-ꓢꓴ ꓐꓰ ꓕꓲ ꓪꓺꓼ ꓪꓴ-ꓢ ꓠꓯꓸꓼ ꓗꓪ ꓚꓵ ꓔ ꓡꓳ꓿ ꓙꓲ-ꓢꓴ ꓠꓬ ꓣꓳ ꓢꓯꓼ ꓟꓬ ꓥ ꓡꓳ꓿ ꓬꓲ ꓟꓳꓸ ꓖꓶ ꓡ ꓕꓯ ꓠꓴ ꓪꓽ ꓥ ꓟꓲ ꓬꓲ ꓐꓱ ꓡꓱ ꓡꓱˍ ꓟ ꓑꓯꓹ ꓟꓶˍ ꓥꓳ꓿ ꓕꓲ ꓙꓱ ꓒ ꓓꓽ ꓟ ꓠꓬ ꓟꓵꓽ ꓪꓴꓽ ꓗꓪ ꓮꓸ ꓟ ꓡꓰ ꓐꓰ ꓥ ꓕꓯꓽ ꓢꓲ ꓗꓪ ꓟ ꓔꓯ ꓮ ꓣꓳ ꓠꓬ ꓟꓵꓽ ꓪꓴꓽ ꓙꓱˍ ꓟ ꓡꓰ ꓐꓰ ꓣꓳ ꓔꓶ ꓙꓱ ꓣꓳ ꓥꓳ ꓡꓳꓸ ꓓꓴ ꓮꓽ ꓚꓵ ꓥ ꓟꓲ ꓕꓯꓽ ꓢꓲ ꓗꓪ ꓙꓳˍ ꓟ ꓔꓯ ꓠꓲꓹ ꓥꓳ ꓕꓱ ꓡꓱ ꓐꓯˍ ꓟ ꓥ꓿ ꓕꓲ ꓕꓯꓽ ꓢꓲ ꓗꓪ ꓙꓳˍ ꓟ ꓮꓸ ꓫꓵ ꓐꓴ ꓓꓴ ꓟꓲ ꓠꓯ ꓗꓪ ꓙꓳˍ ꓟ ꓠꓬ ꓟꓽ ꓕꓱ ꓡ ꓞꓳ ꓜꓶꓻ ꓐꓯ ꓟꓽ ꓕꓱ ꓠꓬꓲ ꓟꓯꓼ ꓶꓻ ꓡꓯꓼ ꓬꓲ ꓚꓱꓹ ꓐꓯ ꓐꓬ ꓡꓳ ꓕꓱ ꓮ ꓡꓲ ꓬꓲꓼ ꓟꓽ ꓠꓳ ꓥ꓿ ꓢꓷꓸ ꓠꓲꓹ ꓐꓯ ꓥ ꓠꓬ ꓙꓵꓽ ꓪ ꓐꓯ ꓮ ꓡꓲ ꓫꓵꓽ ꓥ ꓟꓲ ꓕꓶˍ ꓟ ꓟꓽ ꓙꓳ꓿ ꓖꓳ ꓡꓱ ꓠꓬꓲ ꓣꓳ ꓕꓶˍ ꓟ ꓣꓳ ꓪꓴ-ꓢ ꓤ ꓠꓱ ꓐꓴ ꓥꓳ ꓡꓳꓸ ꓓꓴ ꓠꓬ ꓕꓯꓽ ꓢꓲ ꓗꓪ ꓙꓳˍ ꓟ ꓪꓴ-ꓢ ꓠꓯꓸꓼ ꓗꓪ ꓙꓳˍ ꓡꓳ ꓫꓵꓽ ꓔꓯ ꓠꓲꓹ ꓟ ꓥꓳ ꓕꓱ ꓡꓱ ꓐꓯˍ ꓟ꓿ ꓮꓽ ꓟꓬꓹ ꓧꓪ ꓔꓯ ꓣꓳ ꓠꓬ ꓟꓲ ꓠꓯ ꓕꓱ ꓟ ꓗꓪ ꓮ ꓡꓲ ꓐꓯ ꓧꓹ ꓟꓽ ꓓ ꓟ ꓡꓰ ꓐꓰ ꓧꓳ ꓡ ꓜꓳˍ ꓟ ꓡꓰ ꓐꓰ ꓕꓲ ꓗ ꓕꓲ ꓪ ꓕꓱ ꓡꓱ ꓗꓷ ꓡꓰ ꓢꓴ ꓙꓳˍ꓿ ꓞꓳ ꓙꓲꓽ ꓞꓳ ꓐꓳ ꓟꓸ ꓟꓲꓽ ꓥ ꓟꓲ ꓣꓳ ꓢꓷꓸˍ ꓟ ꓥ꓿ ꓢꓲ ꓢꓴ ꓡꓳ ꓐꓬ ꓐꓯ ꓖꓴ ꓟꓽ ꓓ ꓫ ꓒꓵꓽ ꓢꓴ ꓥꓪ ꓶ ꓟꓬꓱꓽ ꓠꓲꓹ ꓫꓵ ꓫꓵ ꓤ ꓗꓹ ꓡꓰˍ ꓟ ꓮꓽ ꓟꓬꓹ ꓘꓳ ꓐꓱ ꓶ ꓙꓽ ꓖꓶ ꓔꓳ ꓟ ꓕꓱ ꓡꓱ ꓐꓯꓳ ꓡꓯ ꓥ꓿ ꓖꓳ ꓡꓱ ꓥ ꓟꓲ ꓪꓴ-ꓢ ꓐꓯ ꓠꓬ ꓕꓱ ꓡꓱ ꓫꓵꓽ ꓞꓳ ꓙꓲꓽ ꓔꓯ ꓠꓬ ꓗꓷ ꓔ ꓓꓴ ꓟꓽ ꓥ ꓐꓷ꓿ ꓖꓳ ꓡꓱ ꓠꓬꓲ ꓞꓳ ꓙꓲꓽꓳ ꓠꓬꓲꓸ ꓟꓲ ꓟꓶ ꓘꓶꓽ ꓗꓪ ꓠꓴ ꓶꓻ ꓟꓬ ꓔꓯ ꓧꓪ ꓡ ꓥꓳ꓿ ꓠꓴ ꓠꓲ ꓗꓷ ꓔ ꓟ ꓠꓬ ꓢꓳ ꓐꓱ ꓶ ꓗꓷ ꓡꓰˍ ꓥꓳ ꓕꓱ ꓡꓱ ꓐꓯˍ꓿ ꓖꓳ ꓡꓱ ꓠꓬꓲ ꓣꓳ ꓪꓴ-ꓢ ꓤ ꓠꓱ ꓐꓴ ꓥꓳ ꓡꓳꓸ ꓠ ꓗꓹ ꓟ ꓠꓬ ꓕꓯꓽ ꓢꓲ ꓗꓪ ꓙꓳˍ ꓟ ꓟꓴꓽ ꓗꓪ ꓙꓳˍ ꓡꓳ ꓫꓵꓽ ꓕꓲ ꓞꓲꓼ ꓕꓲ ꓑ ꓕꓶˍ ꓟ ꓕꓱ ꓡꓱ ꓫꓵꓽ ꓗꓪ ꓠꓴ ꓪꓽ ꓠꓲꓹ ꓟ ꓥꓳ ꓔ ꓟꓽ ꓥ꓿ ꓟꓲ ꓠꓯ ꓗꓪ ꓟ ꓔꓯ ꓕꓽ ꓥꓳ ꓥ꓿ ꓖꓳ ꓡꓱ ꓠꓬꓲ ꓠꓴ ꓪꓽ ꓢꓯꓼ ꓟꓬ ꓙꓲ-ꓢꓴ ꓠꓯꓸꓼ ꓗꓪ ꓚꓵ ꓔ ꓡꓳ꓿ ꓙꓲ-ꓢꓴ ꓠꓬ ꓣꓳ ꓢꓯꓼ ꓟꓬ ꓥ ꓡꓳ꓿ ꓬꓲ ꓟꓳꓸ ꓖꓶ ꓡ ꓕꓯ ꓠꓴ ꓪꓽ ꓥ ꓟꓲ ꓬꓲ ꓐꓬꓱꓼ ꓡꓱˍ ꓟ ꓑꓯꓹ ꓟꓶˍ ꓥꓳ ꓥ꓿ ꓖꓳ ꓡꓱ ꓠꓬꓲ ꓣꓳ ꓠꓬ ꓕꓯꓽ ꓢꓲ ꓗꓪ ꓟ ꓔꓯ ꓠꓲꓹ ꓟ ꓥꓳ ꓢꓴ꓾ ꓕꓯꓽ ꓢꓲ ꓗꓪ ꓟ ꓔꓯ ꓢꓲꓽ ꓙꓬ ꓢꓴ꓾ ꓕꓯꓽ ꓢꓲ ꓗꓪ ꓟ ꓔꓯ ꓡꓳꓸ ꓢꓴ ꓥ ꓕ ꓑꓳꓸ ꓠꓬ ꓢ ꓖꓪ ꓠꓬ ꓣꓳ ꓜꓶꓻ ꓦꓬꓼ ꓠꓬꓲ ꓥ ꓟꓲ ꓪꓴ-ꓢ ꓠꓯꓸꓼ ꓗꓪ ꓢꓯꓼ ꓟꓬ ꓫꓵ ꓠꓯꓸꓼ ꓗꓪ ꓓꓵꓽ ꓡꓰˍ ꓡꓳ꓿ ꓬꓲ ꓐꓬꓱꓼ ꓡꓱˍ ꓟ ꓟꓲ ꓣꓳ ꓑꓯꓹ ꓟꓶˍ ꓥꓳ ꓐꓯˍ꓿ ꓠꓬꓲꓸ ꓟꓲ ꓣꓳ ꓠꓬ ꓐꓬꓱꓼ ꓡꓱˍ ꓟ ꓟꓽ ꓑꓯꓹ ꓟꓶˍ ꓟ ꓢ ꓠꓯꓼ ꓐꓳ ꓓꓴ ꓟ ꓗꓷ ꓗꓷ ꓠꓹ ꓪ꓾ ꓪ ꓠꓬꓲ ꓟ ꓢꓲ ꓛꓲ ꓘꓳ ꓟ ꓔꓶ ꓔꓶ ꓠꓹ ꓪ꓿ ꓢ ꓠꓯꓼ ꓟ ꓜꓲ ꓝꓲ ꓠꓹ ꓟ ꓡꓳ꓾ ꓜꓲ ꓝꓲ ꓠꓹ ꓟ ꓠꓬꓲ ꓠꓬꓲ ꓔ ꓟ ꓠꓹ ꓫꓸ ꓠꓬꓲ ꓥ꓿ ꓟꓽ ꓐꓲ ꓜꓲ ꓡꓯ ꓥ ꓟꓲ ꓠꓯ ꓗꓪ ꓮ ꓡꓲ ꓕꓲ ꓫꓵꓽ ꓥ ꓟꓲ ꓕꓶˍ ꓟ ꓙꓳ꓿ ꓖꓳ ꓡꓱ ꓠꓬꓲ ꓕꓶˍ ꓟ ꓟꓴꓽ ꓗꓪ ꓕꓯꓽ ꓢꓲ ꓗꓪ ꓙꓳˍ ꓟ ꓕꓱ ꓟ ꓔꓯ ꓠꓲꓹ ꓟ ꓗꓴꓸ ꓕꓯ ꓠꓬ ꓣꓳ ꓔꓬ ꓟꓲ ꓣꓳ ꓠꓲꓹ ꓘꓪ ꓫꓵˍ ꓫꓵ ꓥ꓿ ꓣꓳ ꓞꓳ ꓙꓳˍ ꓟꓲ ꓣꓳ ꓠꓲꓹ ꓘꓪ ꓫꓵˍ꓿ ꓢ ꓠꓯꓼ ꓐꓱ ꓥꓳ ꓡꓳꓸ ꓟꓲ ꓠꓬꓲ ꓟꓲ ꓓꓳ ꓙ ꓫꓵ ꓕꓯ ꓖꓽ ꓥꓳ ꓡꓯ꓿ ꓟꓽ ꓥ꓿ ꓣꓳ ꓠꓬ ꓢ ꓠꓯ ꓕꓲ ꓢꓲ ꓒꓵꓽˍ ꓟ ꓟꓴꓽ ꓗꓪ ꓕꓲ ꓢꓲ ꓗꓪ ꓙꓳˍ ꓟ ꓔꓯ ꓣꓳ ꓠꓲꓹ ꓟ ꓥꓳ ꓔꓬ ꓟ ꓑꓶꓸ ꓓꓴ ꓣꓳ ꓢꓯꓸ ꓔꓬ ꓟ ꓕꓱ ꓟ ꓥꓳ꓿ ꓖꓳ ꓡꓱ ꓠꓬꓲ ꓜꓱꓻ ꓒ ꓓꓽ ꓟ ꓠꓬ ꓟꓵꓽ ꓪꓴꓽ ꓗꓪ ꓚꓳ ꓢꓲ ꓠꓲ ꓗꓹ ꓛꓲ ꓔꓬ ꓟ ꓡꓰ ꓐꓰ ꓣꓳ ꓥ ꓟꓲ ꓕꓯꓽ ꓢꓲ ꓗꓪ ꓙꓳˍ ꓟ ꓪꓴ-ꓢ ꓠꓯꓸꓼ ꓗꓪ ꓙꓳˍ ꓟ ꓔꓯ ꓣꓳ ꓥ ꓣꓳ ꓥ ꓟꓲ ꓥꓳ ꓡꓳꓸ ꓠ ꓗꓹ ꓐꓷ ꓐꓯˍ ꓟ ꓬꓲ ꓪꓴꓸ ꓕꓲ ꓘꓶꓽ ꓥ ꓪ꓿ ꓠꓬꓲ ꓘꓶꓽ ꓕꓲ ꓘꓶꓽ ꓠꓬ ꓜꓱꓻ ꓬꓲ ꓟꓬ ꓢꓶꓽ ꓠꓬ ꓮ ꓟꓬ ꓟꓽ ꓞꓲ ꓕꓲˍ꓿ ꓬꓲ ꓟꓬ ꓢꓶꓽ ꓠꓬ 360 ꓓꓲ-ꓖꓶ ꓚꓳ ꓢꓲ ꓠꓲ ꓮ ꓡꓲ ꓮ ꓡꓲ ꓮ ꓫꓵ ꓮ ꓫꓵ ꓙꓳˍ ꓐꓯˍ ꓟ ꓔꓯ ꓖꓶ ꓮ ꓟꓬ ꓟꓽ ꓞꓲ ꓔꓱꓹ ꓠꓬꓲ ꓐ ꓡ ꓐꓷ꓿ ꓣꓳ ꓡ ꓞꓳ ꓟꓬ ꓢꓶꓽ ꓕꓲ ꓢꓲ ꓦꓲ ꓩꓴꓸ ꓓꓴꓽ ꓪꓽ ꓠꓬꓲˍ ꓣꓱꓽ ꓕꓲ ꓣꓳ ꓟꓬ ꓢꓶꓽ ꓠꓽ ꓕꓲ ꓩꓴꓸ ꓬꓲ ꓔꓯ ꓟ ꓦꓲ ꓩꓴꓸ ꓪꓽ ꓠꓬꓲˍ ꓟ ꓑꓶꓸ ꓓꓴ ꓮ ꓡꓲ ꓬꓲ ꓡꓯꓼ ꓢꓷꓸ ꓟ ꓥ ꓬꓲ ꓠꓲ ꓐꓶ ꓩꓴ ꓡ ꓟ ꓮ ꓡꓲ ꓗꓪ ꓫꓵꓽ ꓙꓳˍ ꓟ ꓕ ꓕ ꓕ ꓕ ꓐꓰ ꓬꓲ ꓕꓱ ꓡꓱ ꓟꓳꓻ ꓐ ꓡ ꓥ ꓕꓱ ꓡꓱ ꓐꓯˍ꓿ ꓶꓼ ꓤ ꓗꓪ ꓫꓵꓽ ꓙꓳˍ ꓕꓳ ꓡ ꓟ ꓬꓲ ꓠꓸ ꓑꓳ ꓖꓪ ꓖꓪ ꓗꓪ ꓔꓶ ꓙꓳˍ ꓦꓯꓸ ꓑꓶ ꓟ ꓗꓪ ꓡꓱꓼ ꓠꓬꓹ ꓥ ꓠꓬ ꓩꓴ ꓟ ꓗꓪ ꓮ ꓗꓪ ꓫꓳ ꓙꓳ ꓔꓬ ꓮꓽ ꓙꓵ ꓡꓱꓸꓼ ꓬꓲ ꓟꓳꓻ ꓐ ꓡ ꓥ ꓡꓳ꓿ ꓬꓲ ꓟꓬ ꓢꓶꓽ ꓟ ꓔꓱꓹ ꓠꓬꓲ ꓡꓯ ꓕꓯ 5 ꓗꓲ-ꓡꓳ-ꓟꓲ-ꓔ ꓛꓲ ꓥ꓿ 5 ꓗꓲ-ꓡꓳ-ꓟꓲ-ꓔ ꓐꓯ ꓕꓯ ꓠꓽ ꓡ ꓟꓲ ꓡꓲ ꓕꓶꓹ ꓟꓽ ꓞꓲ ꓫꓵꓽ ꓕꓱ ꓡꓱ ꓫꓵꓽ ꓟꓳꓻ ꓐ ꓡ ꓟ ꓪꓽ ꓠꓬꓲˍ ꓟ ꓢꓯꓼ ꓬꓲ ꓟꓬ ꓢꓶꓽ ꓠꓯꓸꓼ ꓗꓪ ꓙꓳˍ ꓥ ꓕꓱ ꓡꓱ ꓐꓯˍ ꓥ꓿ ꓖꓳ ꓡꓱ ꓠꓬꓲ ꓫꓬꓼ ꓫꓬꓹ ꓐꓰ ꓟꓳꓻ ꓐ ꓡ ꓐꓷ꓿ ꓠꓬꓲꓸ ꓟꓲ ꓣꓳ ꓙꓲ-ꓢꓴ ꓢꓲ ꓤ ꓐꓴ ꓥ ꓟꓲ ꓣꓳ ꓔꓱꓹ ꓠꓹ ꓔ ꓟ ꓟꓬ ꓢꓶꓽ ꓠꓬ ꓮꓸ ꓫꓵ ꓔꓯ ꓥ꓾ ꓮꓽ ꓟ ꓔꓯ ꓥ ꓐꓯ ꓟ ꓔꓯ ꓟꓳꓸ ꓦꓲ-ꓐꓬꓱ ꓕꓳ ꓗꓪ ꓡꓳꓸ ꓠꓬꓲ ꓡꓯ꓿ ꓦꓲ-ꓐꓬꓱ ꓕꓳ ꓶ 12 ꓕꓱ 1 ꓝꓲꓸ ꓐꓰ 3 ꓝꓲꓸ ꓗꓪ ꓕꓱ ꓡꓱ ꓐꓯˍ꓿ ꓖꓳ ꓡꓱ ꓠꓬꓲ ꓕꓱ ꓘꓶꓸ ꓛꓲ ꓪꓴꓽˍ ꓟ ꓢꓷꓸ ꓙ ꓟꓳ ꓙ ꓢꓴ ꓕꓲ ꓜꓴꓻ ꓠꓬ ꓟꓴ ꓗꓴꓸˍ ꓡꓰ ꓐꓰ ꓣꓳ ꓔꓯ ꓛꓳ ꓞꓹ ꓠꓬꓲ ꓣꓳꓽˍ ꓟꓲ ꓘꓶꓻ ꓡꓶꓽ ꓓꓴ ꓮꓽ ꓙꓵˍ ꓐꓰ ꓣꓳ ꓔꓯ ꓞꓳꓹ ꓞꓹ ꓟ ꓝꓴꓲ ꓔꓯ ꓡꓱꓸ ꓩꓴ ꓗꓷ ꓢꓲ ꓜꓲꓽ ꓘꓳ ꓠꓲꓹ ꓡꓰ ꓣꓳꓽ ꓟꓲꓽ ꓙꓬ ꓗꓪ ꓓꓻˍ ꓟ ꓔꓷꓹ ꓖꓴ ꓗꓪ ꓔꓷꓹ ꓙꓰ ꓡꓯ꓿ ꓣꓳꓽ ꓙꓵꓻ ꓠꓲꓹ ꓬꓲ ꓚꓰˍ ꓐꓰ ꓣꓳꓽ ꓙꓵꓻ ꓠꓲꓹ ꓔꓯ ꓪꓴꓽ ꓓꓰ ꓡꓰ ꓝꓲ ꓢꓴ ꓬꓰ-ꓢꓴ ꓔꓯ ꓟꓬ ꓔꓱꓹ ꓡꓳ ꓔ ꓡꓯ꓿ ꓬꓲ ꓠꓬ ꓬꓲ ꓟꓲꓽ ꓙꓬ ꓗꓪ ꓓꓻˍ ꓟ ꓗꓹ ꓛꓲ ꓓꓴ ꓪꓴꓸ ꓠꓬꓲ ꓫꓸ ꓔꓳ ꓫꓸ ꓒꓯꓼ ꓟ ꓔꓯ ꓟꓳꓻ ꓟꓽ ꓟꓵ ꓟꓵ ꓡꓯꓼ ꓐꓳ ꓔꓶꓸ ꓓꓴ ꓗꓪ ꓫꓸ ꓙꓵ ꓜꓲꓽ ꓗꓷ ꓢꓲ ꓪꓴ-ꓢ ꓬꓲ ꓙꓵꓽ ꓠꓬꓲꓸ ꓕꓲ ꓡꓯꓼ ꓙ ꓕꓲ ꓛꓱꓽ ꓗꓪ ꓠꓬꓲꓸ ꓠꓸ ꓡꓰꓳ꓿ ꓠꓴ ꓪꓽ ꓠꓬ ꓪꓴꓽ ꓧꓶˍ ꓟꓲ ꓠꓲꓹ ꓟ ꓟꓽ ꓙꓰ ꓡꓰ ꓠꓹ ꓟ ꓝꓴꓲ ꓙꓳ ꓢꓴ ꓐꓴ ꓔꓳꓹˍ ꓟ ꓔꓯ ꓜꓲꓽ ꓗꓷ ꓢꓴ ꓬꓰ-ꓢꓴ ꓔꓯ ꓡꓳꓸ ꓔ꓿ ꓔꓱ ꓗꓪ ꓐꓯ ꓠꓬ ꓠꓬꓲꓽ ꓫꓵꓽ ꓡꓳ ꓟꓳˍ꓿ ꓬꓲ ꓪꓴꓸ ꓕꓲ ꓫꓵꓽ ꓠꓬ ꓮꓽ ꓠꓱ ꓗꓪ ꓟ ꓙꓵꓻ ꓠꓲꓹ ꓙꓳ ꓢꓴ ꓣꓳ ꓔꓯ ꓘꓴꓻ ꓔꓬ ꓐꓯˍ ꓥ꓿ ꓟꓴ ꓗꓴꓸˍ ꓡꓰ ꓐꓰ ꓣꓳ ꓔꓯ ꓚꓳ ꓞꓹ ꓥ ꓙꓳ ꓕꓲ ꓔꓷꓹ ꓡꓳ ꓬꓰ ꓢꓴ ꓣꓳ ꓔꓯ ꓘꓴꓻ ꓔꓬ ꓟ ꓪꓴꓸ ꓙꓳ ꓗꓹ꓿ ꓣꓳ ꓠꓬ ꓡꓳ ꓖꓪ ꓢꓴ ꓮꓽ ꓠꓱ ꓗꓪ ꓟ ꓡ ꓞꓳ ꓠꓬ ꓣꓳ ꓔꓯ ꓢꓯꓼ ꓖꓶ ꓢꓴ ꓕꓱ ꓡꓱ ꓬꓲ ꓟꓸ ꓟꓲ ꓕꓱ ꓡꓱ ꓙꓳˍ꓿ ꓠꓬꓲ ꓫꓵꓻ ꓕꓲ ꓫꓵꓻ ꓠꓬꓲ ꓣꓳ ꓠꓬꓲ ꓮꓽ ꓟ ꓔꓯ ꓡꓳꓸ ꓠ ꓗꓹ ꓐꓯ ꓕꓯ ꓠꓬꓲ ꓢꓲ ꓒꓽ ꓬꓰ-ꓢꓴ ꓙꓲ-ꓢꓴ ꓔꓯ ꓟꓬ ꓔꓱꓹ ꓡꓳ ꓐꓯˍ ꓟ ꓕꓲ ꓢꓲ ꓒꓽ ꓬꓰ-ꓢꓴ ꓔꓯ ꓟꓬ ꓔꓱꓹ ꓡꓳ ꓐꓯˍ꓿ ꓟꓬ ꓔꓱꓹ ꓟꓽ ꓡꓳ ꓕꓯ ꓖꓪ ꓕꓲ ꓛꓱꓽ ꓠꓬꓲ ꓕꓲ ꓛꓱꓽ ꓔ ꓙ ꓖꓴ ꓫꓱꓽ ꓠꓹ ꓣꓳ ꓙ ꓖꓴ ꓫꓱꓽ ꓟꓽ ꓠ ꓥ꓿ ꓖꓪ ꓕꓲ ꓐꓳ ꓔꓱꓹ ꓠꓬꓲ ꓕꓳ ꓕꓲ ꓐꓲ ꓔꓱꓹ ꓫꓱꓽ ꓡꓯ ꓫꓱꓽ ꓫꓱꓽ ꓟꓽ ꓠ꓿ ꓖꓳ ꓡꓱ ꓠꓬꓲ ꓮꓸ ꓫꓵ ꓐꓴ ꓓꓴ ꓣꓳ ꓔꓯ ꓢꓲ ꓒꓽ ꓔꓯ ꓟꓬ ꓔꓱꓹ ꓡꓳ ꓝꓲˍ ꓐꓯ ꓕꓯ ꓠꓬꓲ ꓔꓷꓹ ꓡꓳ ꓬꓰ-ꓢꓴ ꓬꓲ ꓠꓬ ꓧꓪꓸ ꓡꓰ ꓢꓴ ꓠꓲꓽ ꓔꓯ ꓧꓪꓸ ꓡꓰ ꓢꓴ ꓫꓵꓻ ꓟ ꓔꓯ ꓧꓪꓸ ꓡꓰ ꓢꓴ ꓥ ꓠꓬꓲ ꓬꓲ ꓔꓯ ꓟꓽ ꓡꓳꓸ ꓠꓬꓲ ꓠꓱꓸ ꓐꓯꓼ ꓗꓪ ꓔꓱꓹ ꓠꓬꓲ ꓠꓬ ꓣꓳ ꓠꓬ ꓡꓱꓸ ꓙꓰ ꓐ ꓡ꓿ ꓖꓳ ꓡꓱ ꓠꓬꓲ ꓧꓪꓸ ꓡꓰ ꓢꓴ ꓦ ꓡꓱ ꓐꓳ ꓓꓻˍ ꓟ ꓢꓲ ꓒꓽ ꓬꓰ-ꓢꓴ ꓔꓯ ꓟꓬ ꓔꓱꓹ ꓐꓲ ꓡꓳꓸ ꓕꓯ ꓣꓳ ꓥ ꓟꓲ ꓠꓲꓹ ꓪꓴꓽ ꓬꓲ ꓔꓯ ꓕꓲ ꓔꓱꓹ ꓠꓬꓲ ꓕꓱ ꓡꓱ ꓙꓲˍ ꓟ ꓑꓶꓸ ꓓꓴ ꓣꓳ ꓥ ꓟꓲ ꓣꓳ ꓐꓱ ꓶ ꓠꓲꓹ ꓘꓪ ꓫꓵ ꓓꓴ ꓙꓳˍ꓿ ꓮ ꓡꓲ ꓐꓯ ꓠꓬꓲ ꓢꓲ ꓒꓽ ꓬꓰ-ꓢꓴ ꓠꓬ ꓮꓽ ꓟꓬꓹ ꓫꓵꓽ ꓗꓪ ꓐꓰ ꓘꓶꓻ ꓡꓶꓽ ꓓꓴ ꓗꓽ ꓔ ꓓꓴ ꓪꓴꓸ ꓠꓬꓲ ꓬꓲ ꓠꓬ ꓔꓷꓹ ꓡꓳ ꓬꓰ ꓢꓲ ꓠꓬꓲ ꓬꓲ ꓠꓬ ꓬꓲ ꓟꓶꓽ ꓗꓪ ꓠꓬ ꓚꓵ ꓚꓵ ꓪꓴ-ꓢ ꓬꓲ ꓡꓯꓼ ꓙ ꓗꓪ ꓠꓬꓲ ꓠꓻ ꓡꓰꓳ ꓕꓱ ꓡꓱ ꓐꓯˍ ꓥ꓿ ꓖꓳ ꓡꓱ ꓠꓬꓲ ꓘꓶꓻ ꓡꓶꓽ ꓓꓴ ꓬꓲ ꓫꓵꓹ ꓙꓵꓽ ꓔꓯ ꓕꓱ ꓡꓱ ꓔꓳꓹ ꓜꓳ ꓕꓯ ꓢꓲ ꓒꓽ ꓬꓰ-ꓢꓴ ꓔꓯ ꓓꓵꓽ ꓙꓽ ꓔ ꓕꓱ ꓡꓱ ꓐꓯˍ꓿ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓮꓽ ꓢꓳ ꓐꓯˍ ꓟ ꓡꓰ ꓐꓰ ꓘꓶꓻ ꓡꓶꓽ ꓓꓴ ꓗꓽ ꓔ ꓓꓴ ꓜꓻ ꓠꓬꓲ ꓓꓴ ꓠꓬ ꓕꓱ ꓡꓱ ꓙꓳˍ ꓥꓳ꓿ ꓖꓳ ꓡꓱ ꓥ ꓟꓲ ꓣꓳ ꓠꓲꓹ ꓟ ꓔꓶ ꓙꓱꓼ ꓕꓱ ꓟ ꓠꓬ ꓢꓲ ꓒꓽ ꓔꓯ ꓟꓬ ꓔꓱꓹ ꓡꓳꓸ ꓠꓹ ꓟꓽ ꓘꓶꓻ ꓣꓳ ꓚꓬ꓿ ꓜꓱꓻ ꓒ ꓓꓽ ꓟ ꓠꓬ ꓬꓲ ꓟꓬ ꓢꓶꓽ ꓠꓬ ꓕꓳ ꓡ ꓠꓸ ꓑꓳ ꓔ ꓔ ꓟ ꓔꓯ ꓒ ꓟꓳ ꓠꓬꓲ ꓬꓲ ꓠꓬ ꓖꓳ ꓟ ꓔꓯ ꓔꓱꓹ ꓠꓬꓲ ꓢꓲ ꓕꓴꓽ ꓐꓰ ꓟꓲꓽ ꓦꓲ ꓙꓱꓽ ꓟ ꓡꓰ ꓙꓱꓽ ꓡ ꓝꓸ ꓢꓴ ꓡꓰ ꓙꓳ ꓔꓬ ꓙꓰ ꓪ꓿ ꓙꓱꓻ ꓓꓽ ꓟ ꓕꓱ ꓟ ꓐꓬꓱ ꓩꓴ ꓡ ꓕꓯ ꓬꓲ ꓠꓬ ꓕꓲ ꓐꓬꓱ ꓡ ꓠꓬ ꓕꓲ ꓕꓲ ꓟꓽ ꓔꓱꓹ ꓠꓬ ꓟꓽ ꓥ꓿ ꓩꓴ ꓪ ꓕꓲ ꓚꓳ ꓡꓱ ꓕꓽ ꓐꓰ ꓠꓬꓲ ꓔꓯ ꓙꓳ ꓫꓵꓽ ꓕꓱ ꓡꓱ ꓡꓳꓸ ꓟꓳˍ ꓥ ꓥ꓿ ꓖꓳ ꓡꓱ ꓠꓬꓲ ꓣꓳ ꓟꓬ ꓢꓶꓽ ꓣꓳ ꓙꓵꓻ ꓠꓲꓹ ꓟꓬ ꓢꓶꓽ ꓠꓬ ꓢꓲ ꓒꓽ ꓔꓯ ꓟꓬ ꓔꓱꓹ ꓡꓳꓸ ꓢꓲ ꓙꓰ ꓠ ꓗꓹ ꓐꓷ ꓐꓰ ꓣꓳ ꓕꓱ ꓡꓱ ꓡꓳꓸ ꓟꓳ ꓓꓻˍ ꓡꓳ꓿ ꓢ ꓘꓶꓽ ꓕꓲ ꓘꓶꓽ ꓗꓪ ꓠꓬ ꓜꓱꓻ ꓠꓬ ꓢꓯꓼ ꓙꓳ ꓪꓽ ꓠꓬꓲ ꓢꓲ ꓮ ꓟꓬ ꓟꓽ ꓞꓲ ꓪꓽ ꓠꓬꓲˍ ꓟ ꓠꓬꓹ ꓕꓲ ꓫꓵꓽ ꓥ ꓐꓷ꓿ ꓮ ꓟꓶ ꓙꓱ ꓒ ꓓꓽ ꓟ ꓣꓳ ꓖꓶ ꓢꓯꓸ ꓐꓬꓱꓽ ꓗꓪ ꓬꓲ ꓫꓵꓹ ꓙꓰ ꓗꓪ ꓮꓽ ꓘꓶꓸ ꓡꓳꓸ ꓟꓳˍ ꓥ꓿ ꓥꓪ ꓣꓴ ꓤ ꓢꓴ ꓠꓬꓹ ꓖꓶ ꓕꓲ ꓩꓴꓸ ꓙꓳˍ ꓐꓴ ꓙꓱ ꓓꓽ ꓟ ꓮ ꓡꓲ ꓠꓬ ꓢꓲ ꓜꓴ ꓓꓵ ꓕꓱ ꓡꓰ ꓕꓲ ꓥꓪ ꓟ ꓕꓱ ꓡꓰ ꓕꓯꓽ ꓢ ꓮ ꓙꓰ ꓟ ꓕꓯꓽ ꓢ ꓕꓲ ꓔꓱꓹ ꓮꓽ ꓡ ꓬꓲ ꓓꓵ ꓡꓯꓼ ꓟꓳꓻ ꓡ ꓟ ꓕꓲ ꓙꓶꓻ ꓟ ꓗꓪ ꓑꓱꓸ ꓐꓴ ꓓ ꓠꓲꓹ ꓞꓹ ꓝꓲ ꓝꓶꓸ ꓕꓲ ꓐꓹ ꓣꓱ ꓠꓬ ꓠꓬꓲ ꓬꓲ ꓤ ꓔꓬ ꓗꓪ ꓠꓬꓲ ꓙꓲꓽ ꓔꓯ ꓣꓳ ꓮ ꓡꓳ ꓮꓽ ꓘꓶꓸ ꓓꓵꓽ ꓙ ꓟꓶˍ ꓟ ꓮꓸ ꓛꓲ ꓐꓯ ꓠꓬ ꓪꓽ ꓙꓴ ꓓꓵ ꓮꓸ ꓛꓲ ꓓꓽ ꓟ ꓕꓲ ꓪꓳ ꓫꓵ ꓡꓰ ꓠꓴ ꓚ ꓠꓬꓲ ꓕꓱ ꓡꓱ ꓔꓯꓹ ꓐ ꓡ ꓟ ꓠꓴ ꓮ ꓟꓬ ꓟꓽ ꓞꓲ ꓪꓽ ꓠꓬꓲ ꓫꓵ ꓬꓲ ꓖꓳ ꓓꓱ ꓡꓰ ꓗꓳ ꓗꓲꓸ ꓡꓳꓸ ꓛꓲ ꓡꓲꓹ ꓐꓯ ꓕꓯ ꓠꓲ ꓬꓲ ꓔꓯꓹ ꓐ ꓡ ꓟ ꓕꓲ ꓐꓶꓽ ꓕꓲ ꓐꓶꓽ ꓡꓲꓹ ꓫꓵꓽ ꓖꓳ ꓡꓱ ꓑꓱꓸ ꓐ ꓡ ꓐꓷ ꓮꓽ ꓘꓶꓸ ꓓꓵꓽ ꓙꓽ ꓟꓶˍ ꓥ꓿ ꓠꓬꓲꓸ ꓟꓲ ꓟꓲ ꓗꓴꓷꓼ ꓕꓱ ꓟ ꓥ ꓟꓲ ꓙꓱ ꓒ ꓓꓽ ꓟ ꓬꓲ ꓐꓬꓱꓽ ꓬꓲ ꓪꓽ ꓒꓯꓼ ꓗꓪ ꓕꓱ ꓡꓱ ꓗꓷ ꓔ꓿ ꓮ ꓕꓯ ꓥꓪ ꓚꓲ ꓚ ꓠꓬꓲ ꓕꓯ ꓠꓬ ꓙꓱ ꓠꓬ ꓪꓽ ꓠꓬꓲˍ ꓟ ꓔꓯ ꓖꓴˍ ꓟ ꓑꓶꓸ ꓓꓴ ꓬꓲ ꓪꓽ ꓥ ꓟꓲ ꓥ꓿ ꓪꓴ-ꓢ ꓡꓰ ꓡꓳꓸ ꓙˍ ꓟ ꓗꓴꓷꓼ ꓪꓴꓸ ꓙꓴꓽ ꓕꓱ ꓢꓴˍ ꓢꓲ ꓠꓲ ꓙꓱ ꓒ ꓓꓽ ꓟ ꓕꓱ ꓡꓱ ꓗꓷ ꓔ ꓫꓵꓽ ꓥ ꓐꓷ꓿ ꓮꓽ ꓔꓳ ꓔꓳ ꓗꓷ ꓠꓲꓹ ꓫꓵ ꓠꓬꓲ ꓬꓲ ꓒꓳꓽ ꓡꓳꓸ ꓐꓲꓽˍ ꓠꓲ ꓗꓷ ꓔ ꓫꓵꓽ ꓟꓽ ꓥ ꓐꓷˍ꓿ ꓪꓽ ꓠꓬꓲˍ ꓟ ꓔꓯ ꓛꓳ ꓢꓲ ꓕꓱ ꓡꓱ ꓗꓷ ꓔ ꓫꓵꓽ ꓥ ꓐꓷ꓿ ꓖꓳ ꓡꓱ ꓠꓬꓲ ꓕꓱ ꓟ ꓔꓯ ꓟꓳꓸ ꓣꓳꓽ ꓮꓸ ꓫꓵ ꓢꓳ ꓣꓴ ꓓꓴ ꓙꓳˍ꓿ ꓣꓳ ꓥ ꓟꓲ ꓢꓯꓼ ꓙꓳ ꓪꓽ ꓠꓬꓲ ꓠꓬꓲˍ ꓢꓯꓸ ꓔꓬ ꓠꓹ ꓟ ꓠꓬ ꓪꓴ-ꓢ ꓠꓲꓹ ꓡꓶꓽ ꓥ ꓥ꓿ ꓬꓳ-ꓦ ꓗꓪ ꓢꓯꓼ ꓙꓳ ꓡ ꓠꓹ ꓟ ꓠꓬ ꓮꓸ ꓫꓵ ꓣꓱꓽ ꓬꓯꓼ ꓐꓰ ꓠꓬ ꓙꓵꓻ ꓠꓲꓹ ꓣꓱꓽ ꓬꓯꓼ ꓐꓷ꓿ ꓙꓵꓻ ꓠꓲꓹ ꓣꓱꓽ ꓬꓯꓼ꓿ ꓖꓳ ꓡꓱ ꓠꓬꓲ ꓙꓵꓻ ꓠꓲꓹ ꓗꓪ ꓐꓰ ꓣꓱꓽ ꓠꓬ ꓟꓲꓸ ꓙꓬ ꓗꓪ ꓑꓵꓺ ꓙꓰ ꓠ ꓗꓹ ꓐꓷ꓿ ꓒꓳ-ꓡꓳ ꓥ ꓟꓲ ꓕꓱ ꓟ ꓔꓯ ꓙꓽ ꓜꓲꓼ꓿ ꓮ ꓡꓲ ꓐꓰ ꓙꓲ-ꓢꓴ ꓢꓲ ꓤ ꓕꓲ ꓣꓳ ꓔꓷꓹ ꓧꓪꓸ ꓡꓰ ꓠꓹ ꓟ꓾ ꓮ ꓡꓲ ꓐꓰ ꓙꓲ-ꓢꓴ ꓢꓲ ꓤ ꓐꓴ ꓕꓲ ꓣꓳ ꓔꓷꓹ ꓡꓳꓹ ꓬꓰ ꓠꓹ ꓟ ꓐꓱ ꓠꓬꓲ ꓬꓲ ꓚꓱꓹ ꓙꓳˍ ꓐꓷ꓿ ꓔꓷꓹ ꓠꓹ ꓟ ꓮ ꓡꓲ ꓔꓷꓹ ꓠꓹ ꓟ ꓬꓲ ꓚꓱꓹ ꓖꓶ ꓣꓳ ꓔꓯ ꓟꓸ ꓖꓶ ꓔ ꓟ ꓙꓳˍ ꓐꓷˍ ꓥ꓿ ꓮ ꓡꓲ ꓐꓯ ꓠꓬ ꓒꓳ-ꓡꓳ ꓠꓬ ꓦ ꓗꓪ ꓢꓯꓼ ꓙꓳ ꓙꓳˍ ꓡꓰ ꓬꓲ ꓠꓬ ꓟꓲꓸ ꓓꓯꓽ ꓢꓲ ꓗꓪ ꓑꓵꓺ ꓙꓰ ꓔꓬ ꓡꓳ꓾ ꓔꓷꓹ ꓙꓰ ꓔꓬ ꓡꓳ ꓐꓯˍ꓿ ꓒꓳ-ꓡꓳ ꓠꓬ ꓔꓷꓹ ꓧꓪ ꓡꓰꓳ꓿ ꓣꓳ ꓜꓴꓻ ꓟ ꓡꓯꓼ ꓫꓵ ꓔꓷꓹ ꓔꓬ ꓢꓰꓽ ꓥ꓿ ꓕꓲ ꓠꓬꓲ ꓕꓲ ꓠꓬꓲ ꓣꓳ ꓡꓯꓼ ꓫꓵ ꓡꓲ ꓔꓬ ꓢꓰꓽ ꓥ꓿ ꓒꓲ-ꓡꓲ-ꓒꓲ ꓕꓳ ꓶ ꓗꓪ ꓡꓳꓸ ꓠꓬꓲ ꓡꓯ꓿ ꓒꓲ-ꓡꓲ-ꓒꓲ ꓕꓳ ꓶ 3 ꓕꓱ 12 ꓝꓲꓸ ꓗꓪ ꓐꓰ 14 ꓝꓲꓸ ꓗꓪ ꓕꓱ ꓡꓱ ꓐꓯˍ꓿ ꓥꓪ ꓠꓬ ꓮ ꓟꓶ ꓮ ꓡꓲ ꓟꓶ ꓡꓰꓳ꓾ ꓮ ꓟꓶ ꓮ ꓡꓲ ꓜꓳꓽ ꓓꓰ ꓡꓰꓳ ꓐꓯˍ ꓟ ꓠꓽ ꓟꓽ ꓥ꓿ ꓖꓳ ꓡꓱ ꓥ ꓟꓲ ꓙꓲ-ꓢꓴ ꓬꓰ-ꓢꓴ ꓠꓬ ꓥꓪ ꓔꓯ ꓜꓳꓽ ꓓꓰ ꓡꓰ ꓝꓲ ꓢꓴ ꓬꓰ ꓝꓲ ꓠꓹ ꓟ ꓬꓲ ꓶ ꓒꓬꓱꓼ ꓡ ꓝꓲˍ ꓠꓬꓲ ꓥꓪ ꓠꓬ ꓔꓶ ꓙꓱꓽ ꓖꓳ ꓟ ꓔꓯ ꓟꓳꓸ ꓑꓵꓺ ꓙꓰ ꓔꓬ ꓟ ꓥ ꓡꓳ꓿ ꓥꓪ ꓬꓲꓼ ꓥꓪ ꓠꓬꓲ ꓐꓴ ꓥꓪ ꓠꓬ ꓟꓶ ꓗꓷ ꓐꓰ ꓟꓽ ꓚꓬꓹ ꓢꓰꓽ꓿ ꓖꓳ ꓡꓱ ꓥ ꓟꓲ ꓥꓪ ꓠꓽ ꓕꓲ ꓫꓵꓽ ꓡꓰ ꓬꓰˍ ꓡꓳ꓿ ꓗꓸ ꓠꓯꓸ ꓢꓲ ꓟ ꓔꓯ ꓟꓲ ꓡꓰ ꓢꓲ ꓟꓲꓸ ꓙꓬꓽ ꓢꓲ ꓔꓯ ꓟꓳꓸ ꓑꓵꓺ ꓙꓰ ꓢꓲ ꓠꓬꓲ ꓪꓴ-ꓢ ꓡꓰ ꓕꓯꓽ ꓢꓲ ꓗꓪ ꓐꓰ ꓙꓲ-ꓢꓴ ꓠꓯꓸꓼ ꓗꓪ ꓥꓪ ꓔꓯ ꓘꓴꓻˍ ꓟ ꓡꓯꓼ ꓫꓴ ꓟꓶ ꓠꓹ ꓟ ꓥꓪ ꓠꓬ ꓔꓶ ꓙꓱꓽ ꓔꓯ ꓟꓳꓸ ꓑꓵꓺ ꓙꓰ ꓔꓬ ꓡꓳ ꓕꓱ ꓡꓱ ꓐꓯˍ꓿ ꓖꓳ ꓡꓱ ꓠꓬꓲ ꓣꓳ ꓔꓯ ꓦ ꓗꓪ ꓑꓵꓺ ꓙꓰ ꓐ ꓡ ꓠꓹ ꓟ ꓠꓬ ꓮꓸ ꓫꓵ ꓣꓱꓽ ꓬꓯꓼ ꓐꓯ ꓠꓬ ꓙꓵꓻ ꓠꓲꓹ ꓕꓲ ꓟ ꓥꓳ꓿ ꓙꓵꓻ ꓠꓲꓹ ꓕꓲ ꓟ ꓣꓱꓽ ꓬꓯꓼ ꓥ ꓥ꓿ ꓖꓳ ꓡꓱ ꓠꓬꓲ ꓕꓱ ꓗꓪ ꓦꓲ-ꓐꓬꓱ-ꓕꓳ 11 ꓕꓱ ꓠꓯꓸꓼ ꓗꓪ ꓠꓬ ꓙꓵꓻ ꓠꓲꓹ ꓙꓳ ꓢꓴ ꓔꓷꓹ ꓡꓳꓹ ꓬꓰ ꓢꓴ ꓟꓸ ꓟꓲ ꓖꓳ ꓗꓪ ꓐꓳ ꓔ꓿ ꓮ ꓡꓲ ꓐꓰ ꓢꓲ ꓔꓷꓹ ꓡꓳꓹ ꓬꓰ꓾ ꓮꓽ ꓟ ꓔꓷꓹ ꓡꓳꓹ ꓬꓰ ꓐꓯˍ ꓟ ꓦꓲ-ꓐꓬꓱ-ꓕꓳ 11 ꓕꓱ ꓠꓯꓸꓼ ꓗꓪ ꓠꓯ 14 ꓟꓶ ꓡꓰ ꓮꓽ ꓠꓱ ꓬꓲ ꓚꓰ ꓪꓴꓸ ꓗꓪ ꓐꓰ ꓕꓲ ꓚ ꓕꓲ ꓚ ꓕꓲ ꓚ ꓔꓷꓹ ꓡꓳꓹ ꓬꓰ ꓢꓴ ꓟꓸ ꓟꓲ ꓖꓳ ꓗꓪ ꓐꓳ ꓔ ꓥ꓿ ꓖꓳ ꓡꓱ ꓠꓬꓲ ꓬꓲ ꓪꓽ ꓠꓬ ꓔꓷꓹ ꓡꓳꓹ ꓬꓰ ꓢꓲ ꓠꓲ ꓢꓲ ꓒꓽ ꓡꓰ ꓖꓶ ꓙ ꓟꓳˍ ꓟ ꓙꓵꓽ ꓪꓴꓸ ꓛꓳꓽ ꓥ ꓟꓲ ꓕꓱ ꓡꓱ ꓣꓴ ꓟꓶ ꓡꓰꓳ ꓫꓵꓽ ꓥꓳ ꓥ꓿ ꓮꓸ ꓫꓵ ꓑꓶꓸ ꓓꓴ ꓬꓲ ꓪꓽ ꓧꓪꓸ ꓡꓰˍ ꓟ ꓠꓲꓹ ꓐꓯ ꓑꓶꓸ ꓓꓴ ꓟꓽ ꓥ꓾ ꓙꓵꓻ ꓠꓲꓹ ꓑꓶꓸ ꓓꓴ ꓥ꓿ ꓝꓮꓲ ꓠꓬ ꓬꓲ ꓪꓽ ꓥ ꓟꓲ ꓢ ꓢ ꓤ ꓕꓱ ꓡꓱ ꓗꓳꓸ ꓬꓯꓼ ꓟꓽ ꓥ ꓐꓷ꓿ ꓬꓲ ꓪꓽ ꓥ ꓟꓲ ꓜꓻ ꓠꓬꓲ ꓓꓴ ꓘꓶꓻ ꓡꓶꓽ ꓓꓴ ꓗꓹ ꓧꓪ ꓟ ꓮꓽ ꓟꓬ ꓫꓵꓽ ꓬꓲ ꓪꓽ ꓜꓶꓻ ꓠꓯꓸꓼ ꓗꓪ ꓕꓱ ꓡꓱ ꓔꓳ ꓜꓳꓽˍ꓿ ꓖꓳ ꓡꓱˍ ꓟꓲ ꓠꓲꓹ ꓟ ꓟꓽ ꓙꓬ ꓡꓰ ꓝꓲ꓿ ꓢꓲ ꓒꓽ ꓔꓯ ꓙꓵꓽ ꓗꓷ ꓠꓬ ꓫꓵꓻ ꓡꓰ ꓢꓯꓸ ꓡꓰ ꓫꓵꓻ ꓡꓰ ꓕꓲ ꓟ ꓥꓳ꓾ ꓢꓯꓸ ꓡꓰ ꓕꓲ ꓟ ꓥꓳ ꓐꓯˍ ꓟ ꓕꓱ ꓡꓱ ꓫꓵꓽ ꓠꓲꓹ ꓟ ꓑꓶꓸ ꓓꓴ ꓔꓷꓹ ꓡꓳꓹ ꓬꓰ ꓢꓴ ꓙ ꓖꓴ ꓕꓲ ꓗꓪ ꓦꓲ-ꓐꓬꓱ ꓕꓳ 10 ꓕꓱ 1 ꓠꓯꓸꓼ ꓗꓪ ꓕꓱ ꓡꓱ ꓐꓳ ꓔ ꓥ꓿ ꓖꓳ ꓟ ꓑꓶꓸ ꓓꓴ ꓣꓳ ꓟꓲ ꓠꓯ ꓗꓪ ꓢꓯꓸ ꓔꓬ ꓟ ꓦꓲ ꓠꓯꓸꓼ ꓗꓪ ꓠꓬ ꓣꓳ ꓥ ꓟꓲ ꓪꓴꓸ ꓔꓴ ꓥ ꓟꓲ ꓙꓵꓻ ꓠꓲꓹ꓾ ꓮ ꓟꓶ ꓣꓳ ꓔꓱꓹ ꓫꓵ ꓗꓪ ꓔꓷꓹ ꓔꓬ ꓟꓲ ꓙꓵꓻ ꓠꓲꓹ꓾ ꓔꓷꓹ ꓡꓳꓹ ꓬꓰ ꓠꓹ ꓟ ꓟꓲ ꓙꓵꓻ ꓠꓲꓹ ꓕꓲ ꓟ ꓣꓱꓽ ꓬꓯꓼ ꓟ ꓥꓳ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯꓸꓼ ꓗꓪ ꓠꓬ ꓜꓻ ꓠꓬꓲ ꓓꓴ ꓙꓳˍ ꓥꓳ꓿ ꓟꓽ ꓥ ꓟꓽ ꓙꓳˍ ꓟꓽ ꓐꓯ꓾ ꓜꓻ ꓠꓬꓲ ꓓꓴ ꓮꓽ ꓘꓶꓸ ꓙꓳˍ꓿ ꓝꓲ ꓠꓬ ꓪꓴ-ꓢ ꓟꓲꓽ ꓬꓰˍ ꓟ ꓗꓪ ꓗꓽ ꓔ ꓓꓴ ꓥ ꓟꓲ ꓙꓳˍ ꓥꓳ꓿ ꓝꓲ ꓠꓬ ꓘꓶꓻ ꓡꓶꓽ ꓓꓴ ꓙꓳˍ ꓥꓳ꓾ ꓪꓴꓽ ꓧꓶ ꓓꓴ ꓙꓳˍ ꓥꓳ꓾ ꓶꓻ ꓡꓲꓽ ꓓꓴ ꓙꓳˍ ꓥꓳ꓿ ꓖꓳ ꓡꓱˍ ꓟꓲ ꓣꓳ ꓔꓯ ꓧꓪꓸ ꓡꓰ ꓝꓲ ꓠꓹ ꓟ ꓢꓯꓼ ꓪꓽ ꓠꓬ ꓢꓲ ꓒꓽ ꓗꓪ ꓐꓰ ꓖꓶ ꓡ ꓟ ꓙꓵꓻ ꓠꓲꓹ ꓕꓲ ꓟ ꓗꓪ ꓐꓰ ꓡꓰ ꓣꓳ ꓧꓪꓸ ꓡꓰ ꓐ ꓡ ꓥ꓿ ꓖꓳ ꓡꓱ ꓠꓬꓲ ꓣꓳ ꓮ ꓡꓲ ꓕꓱ ꓥ ꓟꓲ ꓠꓲꓹ ꓟ ꓕꓽ ꓐꓬ ꓡꓰ ꓝꓲ ꓡꓯ꓿ 1 ꓬꓳ-ꓦ ꓕꓳ ꓗꓪ ꓡꓳꓸ ꓠꓬꓲ ꓡꓯ꓿ 1 ꓬꓳ-ꓦ ꓕꓳ 5 ꓕꓱ 4 ꓝꓲꓸ ꓐꓰ 5 ꓝꓲꓸ꓿ ꓮ ꓡꓲꓳ ꓐꓯ ꓠꓬ ꓪꓴ-ꓢ ꓤ ꓠꓱ ꓮꓽ ꓟ ꓥ ꓟꓲ ꓟꓲ ꓠꓯ ꓔꓯ ꓧꓪꓸ ꓡꓰ ꓢꓲ ꓧꓪꓸ ꓡꓰ ꓓꓴ ꓕꓱ ꓟ ꓠꓬ ꓣꓳ ꓙꓵꓻ ꓠꓲꓹ ꓥ ꓡꓳ꓿ ꓟꓲ ꓠꓯ ꓔꓯ ꓧꓪꓸ ꓡꓰ ꓢꓴ ꓮꓽ ꓟ ꓥ ꓡ꓿ ꓬꓰ-ꓢꓴ ꓠꓬ ꓪꓴ-ꓢ ꓮ ꓐꓲ ꓥꓳ ꓐꓰ ꓙꓵꓻ ꓢꓴ ꓐꓴ ꓥ ꓡꓳ꓿ ꓔꓱ ꓗꓪ ꓥ ꓟꓲ ꓣꓳ ꓧꓪꓸ ꓡꓰ ꓚꓱꓹ ꓠꓬ ꓠꓲꓸ ꓐꓯ ꓟꓽ ꓥ ꓙꓳ꓾ ꓙꓵꓽ ꓪ ꓖꓶ ꓟꓽ ꓥ ꓙꓳ꓾ ꓒꓵꓽ ꓤ ꓫꓵꓻ ꓤ ꓖꓶ ꓟꓽ ꓥ ꓙꓳ꓾ ꓢꓯꓼ ꓪ ꓖꓶ ꓟꓽ ꓥ ꓙꓳ꓾ ꓮꓸ ꓫꓵ ꓗꓪ ꓐꓰ ꓥ꓾ ꓙꓵꓻ ꓠꓲꓹ ꓗꓪ ꓐꓰ ꓥ ꓡꓳ꓿ ꓮ ꓠꓱ ꓓ-ꓪꓵ ꓔꓯ ꓓꓵꓽ ꓙ ꓠꓬꓲ ꓓ-ꓪꓵ ꓬꓲ ꓧꓪꓸ ꓡꓰˍ ꓟ ꓮꓸ ꓫꓵ ꓑꓶꓸ ꓓꓴ ꓪ ꓡꓳꓸ ꓓꓰ ꓕꓱ ꓟ ꓑꓶꓸ ꓓꓴ ꓥ ꓟꓽ ꓥ꓿ ꓓ-ꓪꓵ ꓠꓬ ꓟꓯꓼ ꓡꓲ ꓢꓴ ꓖꓶ ꓟꓽ ꓥ꓾ ꓞꓲꓼ ꓡꓲ ꓣꓳˍ ꓢꓰꓽ ꓢꓳ ꓟꓶˍ ꓟ ꓖꓼ ꓘꓶꓸ ꓟꓽ ꓙꓳˍ ꓢꓰꓽ꓿ ꓖꓳ ꓡꓱ ꓥ ꓟꓲ ꓬꓲ ꓧꓪꓸ ꓡꓰˍ ꓟ ꓠꓬ ꓪꓴ-ꓢ ꓢꓰꓽ ꓪꓽ ꓑꓶꓸ ꓓꓴ ꓥꓳ ꓥ꓿ ꓮ ꓡꓲ ꓐꓯˍ ꓥꓪ ꓠꓬ ꓬꓲ ꓧꓪꓽ ꓟꓲ ꓗꓪ ꓐꓰ ꓠꓴ ꓔꓯ ꓡ ꓥꓳ ꓕꓱ ꓡꓱ ꓐꓯˍ ꓟꓽ ꓥ꓿ ꓖꓳ ꓠꓬꓲ ꓣꓳ ꓥ ꓟꓲ ꓪꓴ-ꓢ ꓠꓯꓸꓼ ꓗꓪ ꓢꓲ ꓒꓽ ꓠꓯꓸꓼ ꓗꓪ ꓢꓯꓸ ꓔꓬ ꓢꓲ ꓠꓬꓲ ꓙꓵꓻ ꓠꓲꓹ ꓗꓪ ꓐꓰ ꓣꓳ ꓠꓬ ꓔꓷꓹ ꓧꓪꓸ ꓡꓰ ꓢꓴ ꓬꓰ ꓠ ꓗꓹ꓿ ꓕꓱ ꓗꓪ ꓮꓽ ꓢꓳ ꓐꓯˍ ꓟ ꓡꓰ ꓐꓰ ꓣꓳ ꓔꓯ ꓟꓲ ꓠꓯ ꓔꓯ ꓧꓪꓸ ꓡꓰ ꓝꓲ ꓠꓹ ꓟ ꓐꓰ ꓣꓳ ꓠꓬ ꓙꓵꓻ ꓠꓲꓹ ꓕꓲ ꓟ ꓥꓳ ꓐꓰ ꓣꓳ ꓔꓯ ꓕꓱ ꓡꓱ ꓐꓯ ꓖꓶ ꓡ꓿ ꓮꓽ ꓟ ꓧꓪꓸ ꓡꓰˍ ꓐꓯ ꓠꓬ ꓢꓲ ꓒꓽ ꓬꓰ-ꓢꓴ ꓠꓬ ꓪꓴ-ꓢ ꓮ ꓐꓲ ꓥ ꓟ ꓔꓯ ꓙꓵꓻ ꓢꓴ ꓐꓴ ꓧꓪꓸ ꓡꓰˍ ꓥꓳ ꓐꓰ ꓣꓳ ꓕꓱ ꓐꓯ ꓖꓶ ꓡ ꓟ ꓑꓶꓸ ꓓꓴ ꓮꓽ ꓘꓶꓸ ꓠꓲꓹ ꓗꓪ ꓫꓵ ꓓꓴ ꓙꓳˍ ꓥ꓿ ꓖꓳ ꓟ ꓑꓶꓸ ꓓꓴ ꓙꓵꓻ ꓠꓲꓹ ꓕꓱ ꓟ ꓠꓬ ꓣꓳ ꓐꓱ ꓶ ꓮꓸ ꓟꓬꓸ ꓟꓽ ꓞꓲ ꓜꓰꓽˍ ꓟ ꓧꓳꓺ ꓚ ꓕꓲ ꓚꓬꓴˍ ꓡꓰ ꓐꓰ ꓗꓹ ꓥ꓿ ꓮ ꓡꓲ ꓐꓯ ꓠꓬ ꓣꓳ ꓥꓳ ꓔ ꓓꓴ ꓠꓬ ꓢꓲ ꓒꓽ ꓠꓯꓸꓼ ꓗꓪ꓾ ꓣꓳ ꓥꓳ ꓔ ꓓꓴ ꓠꓬ ꓪꓴ-ꓢ ꓠꓯꓸꓼ ꓗꓪ ꓥ ꓟ ꓑꓶꓸ ꓓꓴ ꓣꓳ ꓙꓵꓻ ꓠꓲꓹ ꓦꓲ ꓚ ꓕꓱ ꓟ ꓕꓶˍ ꓟ ꓑꓶꓸ ꓓꓴ ꓣꓳ ꓠꓬ ꓔꓶ ꓧꓪꓸ ꓡꓰ ꓐ ꓡ ꓟ ꓢꓯꓼ ꓪꓽ ꓥ ꓟꓲ ꓙꓳˍ ꓥ꓿ ꓖꓳ ꓡꓱ ꓠꓬꓲ ꓕꓱ ꓗꓪ ꓡꓳꓸ ꓠꓬꓲ ꓕꓯ ꓠꓬ ꓙꓱ ꓒ ꓓꓽ ꓟ ꓮ ꓠꓬ ꓮ ꓠꓬ ꓟꓽ ꓞꓲ ꓢꓯꓼ ꓙꓳ ꓙꓳ ꓬꓲ ꓠꓬ ꓕꓶꓻ ꓕꓶꓻ ꓐꓰ ꓪꓽ ꓠꓬꓲˍ ꓟ ꓡꓰ ꓐꓰ ꓠꓬꓲꓸ ꓟꓲ ꓣꓳ ꓪꓽ ꓠꓬꓲ ꓢꓯꓼ ꓕꓱ ꓟ ꓥ ꓟꓲ ꓙꓵꓻ ꓠꓲꓹ ꓕꓱ ꓟ ꓗꓪ ꓐꓰ ꓥ ꓡꓳ꓿ ꓮ ꓟꓶ ꓣꓳ ꓟꓸ ꓟꓲ ꓕꓲ ꓝꓲꓸ ꓵˍ ꓥꓳ꓿ ꓬꓲ-ꓢ-ꓬ ꓕꓳ ꓶ 40 ꓕꓱ ꓗꓪ ꓡꓳꓸ ꓠꓬꓲ ꓡꓯ꓿ ꓬꓲ-ꓢ-ꓬ ꓕꓳ ꓶ 40 ꓕꓱ 31 ꓝꓲꓸ ꓗꓪ ꓕꓱ ꓡꓱ ꓐꓯˍ꓿ ꓖꓳ ꓡꓱ ꓥ ꓟꓲ ꓬꓰ-ꓧꓳ-ꓧꓪ ꓔꓯ ꓦ ꓡꓱ ꓢꓴ ꓠꓽ ꓢꓯꓼ ꓙꓳ ꓡ ꓥꓳ꓿ ꓬꓲ ꓪꓽ ꓠꓬ ꓙꓱ ꓓꓽ ꓟ ꓡꓰ ꓐꓰ ꓐꓱ ꓓꓯ ꓙꓰˍ ꓥꓳ꓿ ꓔꓷꓹˍ ꓟꓲ ꓟꓽ ꓪꓴꓽ ꓧꓶ ꓡꓰ꓾ ꓙ ꓖꓴ ꓫꓱꓽˍ ꓟꓲ ꓟꓽ ꓢꓯꓼ ꓐꓽ ꓡꓰ꓿ ꓮ ꓶ ꓔꓲ ꓟ ꓠꓽ ꓣꓳ ꓧꓪ ꓗꓳꓸ ꓕꓲ ꓒꓳꓹ ꓗꓪ ꓡꓰ ꓐꓯ ꓔꓬ ꓟ ꓦ ꓠꓯꓸꓼ ꓗꓪ ꓔꓶ ꓢꓴ ꓔꓯ ꓟꓲ ꓐꓯ ꓔꓬ ꓟ ꓟꓸ ꓟꓲ ꓥꓳ꓿ ꓖꓳ ꓡꓱ ꓠꓬꓲ ꓬꓰ-ꓧꓳ-ꓧꓪ ꓠꓯꓸꓼ ꓗꓪ ꓔꓬ ꓢꓴ ꓠꓬ ꓢꓯꓼ ꓙꓳ ꓡ ꓥꓳ ꓙꓳ꓿ ꓟꓲ ꓠꓯ ꓗꓪ ꓐꓰ ꓟꓶ ꓪꓴ ꓫꓵꓽ ꓟꓽ ꓥ꓾ ꓠꓯ ꓞꓲꓼ ꓤ ꓟ ꓗꓪ ꓐꓰ ꓟꓶ ꓪꓴ ꓫꓵꓽ ꓟꓽ ꓮ ꓡꓲ ꓐꓯ꓾ ꓟꓴꓽ ꓗꓪ ꓗꓪ ꓐꓰ ꓪꓴ-ꓢ ꓡꓱ ꓔꓯ ꓖꓶ ꓡ ꓟ ꓢꓯꓼ ꓪꓽ ꓑꓶꓸ ꓓꓴ ꓢꓯꓼ ꓙꓳ ꓡ ꓥ ꓐꓯ꓿ ꓖꓳ ꓡꓱ ꓠꓬꓲ ꓣꓳ ꓔꓯ ꓢꓯꓼ ꓙꓳ ꓡ ꓢꓴ ꓠꓬ ꓪꓴ-ꓢ ꓥꓳ꓿ ꓬꓲ ꓪꓽ ꓠꓬ ꓙꓱ ꓓꓽ ꓟ ꓡꓰ ꓐꓰ ꓐꓬꓱ ꓓꓯ ꓙꓰˍ ꓥꓳ꓿ ꓢꓴ ꓐꓯ ꓟ ꓥ ꓙꓱ ꓓꓽ ꓟ ꓠꓬ ꓪꓽ ꓠꓬꓲ ꓠꓬꓲˍ ꓐꓰ ꓟꓵꓽ ꓗꓪ ꓐꓬꓱꓽˍ ꓟ ꓡꓰ ꓐꓰ ꓣꓳ ꓢꓯꓼ ꓕꓲ ꓪꓽ ꓕꓲ ꓟ ꓠꓬ ꓪꓴ-ꓢ ꓗꓪ ꓐꓰ ꓟꓶ ꓢꓲ ꓪꓴ-ꓢ ꓠꓯꓸꓼ ꓗꓪ ꓪꓴꓸ ꓟꓴꓽ ꓖ ꓖ ꓐꓰ ꓦꓰꓼ ꓐ ꓡ ꓟ ꓠꓽ ꓪꓴ-ꓢ ꓗꓪ ꓐꓰ ꓥ ꓡꓳ꓿ ꓢꓲ ꓒꓽ ꓗꓪ ꓐꓰ ꓥꓳ꓿ ꓖꓳ ꓡꓱ ꓠꓬꓲ ꓣꓳ ꓮ ꓡꓲ ꓗꓷ ꓡꓰ ꓥ ꓟꓲ ꓣꓳ ꓠꓲꓹ ꓟ ꓕꓽ ꓐꓲ ꓡꓯ ꓝꓲ꓿ ꓖꓳ ꓡꓱ ꓠꓬꓲ ꓪꓴ-ꓢ ꓠꓯꓸꓼ ꓗꓪ ꓔꓬ ꓢꓴ ꓠꓬ ꓙꓱ ꓒ ꓓꓽ ꓟ ꓡꓰ ꓐꓬꓱ ꓓꓰ ꓢꓲ ꓔꓷꓹˍ ꓟꓲ ꓟꓽ ꓪꓴꓽ ꓧꓶ ꓡꓰ ꓫꓱꓽˍ ꓟꓲ ꓟꓽ ꓢꓯꓼ ꓐꓽ ꓡꓰ꓿ ꓠꓬꓲꓸ ꓟꓲ ꓟꓲ ꓠꓯ ꓡ ꓞꓳ ꓕꓱ ꓟ ꓔꓯ ꓙꓽ ꓜꓲꓼ ꓟꓽ ꓗꓴꓸ꓿ ꓦ ꓡꓱ ꓢꓴ ꓠꓬ ꓕꓲ ꓫꓬꓽ ꓡꓯ ꓠꓴ ꓟꓽ ꓦ ꓡꓱ ꓢꓴ꓾ ꓦ ꓡꓱ ꓢꓴ ꓗꓪ ꓕꓲ ꓫꓬꓽ ꓥꓳ ꓡꓯ ꓐꓯꓳ꓿ ꓖꓳ ꓡꓱ ꓟꓲ ꓣꓳ ꓠꓯꓸꓼ ꓗꓪ ꓙꓳ ꓟ ꓬꓲ ꓒ ꓪꓽ ꓬꓲ ꓢꓯꓼ ꓕꓱ ꓟ ꓠꓬ ꓬꓲ ꓪꓽ ꓟꓽ ꓟꓳꓻ ꓟꓳꓻ ꓣꓳ ꓠꓯꓸꓼ ꓗꓪ ꓟꓲꓽ ꓔꓬ꓿ ꓪꓴ-ꓢ ꓦ ꓡꓱ ꓣꓳ ꓠꓯꓸꓼ ꓗꓪ ꓟꓲꓽ ꓔꓬ ꓟ ꓓꓴ ꓣꓳ ꓠꓯꓸꓼ ꓗꓪ ꓪꓽ ꓠꓬꓲˍ ꓟ ꓢꓯꓼ ꓙꓳ ꓟ ꓑꓶꓸ ꓓꓴ ꓣꓳ ꓕꓱ ꓡꓱ ꓐꓰ ꓪꓴ-ꓢ ꓠꓯꓸꓼ ꓗꓪ ꓣꓳ ꓦꓰꓼ ꓕꓶꓻ ꓐ ꓢꓲ ꓬꓲ ꓟꓬꓱꓽ ꓬꓰ ꓐ ꓡ ꓟ꓾ ꓬꓲ ꓐꓬꓱꓽ ꓢꓷꓸ ꓙ ꓟꓳ ꓙ ꓐ ꓡ ꓟ꓾ ꓫꓱꓸ ꓤ ꓟ ꓟꓲꓽ ꓬꓰ ꓐ ꓡ ꓟ꓾ ꓕꓲ ꓟ ꓛꓱꓽ ꓕꓲ ꓟ ꓣꓱꓽ ꓙ ꓡꓯꓽ ꓘꓳ ꓟ ꓠꓬꓲ ꓮꓸ ꓫꓵ ꓗꓪ ꓐꓰ ꓥ꓿ ꓣꓳ ꓠꓯꓸꓼ ꓗꓪ ꓙꓳˍ ꓟ ꓢꓯꓼ ꓪꓽ ꓕꓱ ꓟ ꓑꓶꓸ ꓓꓴ ꓥ ꓡꓳ ꓐꓯˍ ꓟ ꓕꓽ ꓟꓲ ꓡꓰ ꓝꓲ꓿ ꓖꓳ ꓡꓱ ꓠꓬꓲ ꓠꓬꓲꓸ ꓟꓲ ꓜꓱꓻ ꓒ ꓓꓽ ꓟ ꓔꓯ ꓟꓳꓸ ꓔꓯ ꓢꓲ ꓣꓳ ꓢ ꓘꓶꓽ ꓛꓲ ꓢꓴ ꓗꓷ ꓪ꓿ ꓬꓲ ꓪꓴꓸ ꓕꓲ ꓘꓶꓽ ꓠꓬ ꓜꓱꓻ ꓒ ꓓꓽ ꓟ ꓠꓬ ꓮꓽ ꓟꓳꓻ ꓟꓳꓻ ꓐꓱ ꓓꓯ ꓙꓰˍ ꓟ ꓡꓰ ꓐꓰ ꓣꓳ ꓔꓶ ꓙꓱꓽ ꓣꓳ ꓥꓳ ꓡꓳꓸ ꓓꓴ ꓥ ꓟꓲ ꓕꓯꓽ ꓢꓲ ꓗꓪ ꓙꓳˍ ꓟ ꓢꓲ ꓒꓽ ꓠꓯꓸꓼ ꓗꓪ ꓙꓳˍ ꓟ ꓪꓴ-ꓢ ꓠꓯꓸꓼ ꓗꓪ ꓙꓳˍ ꓟ ꓔꓯ ꓣꓳ ꓠꓬ ꓥꓳ ꓡꓳꓸ ꓢꓲ ꓠꓲ ꓡꓯꓼ ꓫꓵ ꓟꓲꓸ ꓙꓬ ꓙꓰ ꓡꓯ꓿ ꓠꓬꓲ ꓘꓶꓻ ꓕꓲ ꓘꓶꓻ ꓗꓪ ꓠꓬ ꓙꓱ ꓒ ꓓꓽ ꓟ ꓠꓬ ꓬꓲ ꓟꓬ ꓢꓶꓽ ꓮꓽ ꓘꓶꓸ ꓕꓲˍ ꓟ ꓡꓰ ꓐꓰ ꓮꓽ ꓘꓶꓸ ꓕꓯˍ ꓟ ꓡꓰ ꓐꓰ ꓣꓳ ꓥ ꓟꓲ ꓧꓪꓸ ꓡꓰ ꓢꓴ ꓢꓲ ꓒꓽ ꓬꓰ-ꓢꓴ ꓔꓯ ꓟꓬ ꓔꓱꓹ ꓡꓳ ꓢꓲ ꓟꓲ ꓓꓯꓽ ꓢꓲ ꓗꓪ ꓙꓰ ꓓꓴ ꓡꓯ꓿ ꓢ ꓘꓶꓽ ꓕꓲ ꓘꓶꓽ ꓗꓪ ꓠꓬ ꓙꓱ ꓒ ꓠꓬ ꓪꓽ ꓠꓬꓲ ꓢꓯꓼ ꓙꓳˍ ꓟ ꓡꓰ ꓐꓰ ꓣꓳ ꓥ ꓟꓲ ꓙꓵꓻ ꓠꓲꓹ ꓠꓯꓸꓼ ꓗꓪ ꓢꓯꓼ ꓙꓳ ꓙꓳ ꓢꓯꓸ ꓔꓬ ꓢꓲ ꓠꓲ ꓢꓲ ꓒꓽ ꓠꓯꓸꓼ ꓗꓪ ꓮ ꓡꓲ ꓗꓷ ꓡꓰ ꓥ ꓟꓲ ꓟꓽ ꓩꓴ ꓗꓷ ꓡꓳꓹ ꓬꓰ ꓗꓪ ꓛꓲ ꓫꓱꓽ ꓬꓰ ꓠꓬꓲ ꓚꓵ ꓚꓵ ꓪꓽ ꓠꓬꓲˍ ꓟ ꓢꓯꓼ ꓪꓴ-ꓢ ꓗꓪ ꓐꓰ ꓣꓳ ꓔꓯ ꓕꓲ ꓠꓬꓲ ꓠꓬ ꓮ ꓡꓲ ꓥ ꓟꓲ ꓡꓴꓽ ꓖꓶ ꓡ ꓥꓳ꓿ ꓖꓳ ꓡꓱ ꓠꓬꓲ ꓣꓳ ꓟꓸ ꓟꓲ ꓗꓪ ꓐꓰ ꓕꓱ ꓡꓱ ꓙꓱ ꓔꓯ ꓔꓯꓺ ꓢꓲ ꓟꓸ ꓟꓲ ꓕꓲ ꓖ ꓕꓲ ꓘꓶꓽ ꓢꓪꓸ ꓟ ꓠꓬ ꓕꓲ ꓗꓪ ꓛꓲ ꓥ ꓪ ꓪꓽ ꓘꓴ ꓩꓴ ꓢꓴ ꓥ꓿ ꓐꓹ ꓐ ꓠꓴ ꓔꓯ ꓫꓸ ꓟꓳ ꓠꓬꓲꓸ ꓟꓲ ꓙꓱ ꓒ ꓟꓸ ꓟꓲ ꓗꓪ ꓐꓰ ꓕꓲ ꓖ ꓕꓲ ꓘꓶꓽ ꓙꓽ ꓢꓳ ꓗꓷ ꓟ ꓥꓪ ꓠꓴꓽ ꓐꓱ ꓶ ꓬꓲꓻ ꓙ ꓓꓴ ꓒꓬꓱꓼ ꓡ ꓝꓲ꓿ ꓥꓪ ꓠꓴꓽ ꓠꓬ ꓙꓱ ꓒ ꓟꓽ ꓥ꓿ ꓖꓳ ꓡꓱ ꓟꓲ ꓙꓱ ꓒ ꓓꓽ ꓟ ꓡꓰ ꓐꓰ ꓙꓲˍ ꓟ ꓔꓯ ꓟꓳꓸ ꓬꓲ ꓫꓱꓹ ꓪꓽ ꓠꓬꓲˍ ꓟ ꓬꓲ ꓫꓱꓹ ꓥꓪ ꓠꓴꓽ ꓐꓱ ꓶ ꓕꓱ ꓡꓱ ꓮꓽ ꓘꓶꓸ ꓢꓳ ꓣꓳ ꓟꓶˍ ꓠꓬꓲ ꓠꓴ ꓔꓯ ꓫꓸ ꓟꓳ꓿ ꓢꓳ ꓟꓶˍ ꓟ ꓗꓪ ꓐꓰ ꓥꓪ ꓠꓴꓽ ꓜꓶꓻ ꓗꓪ ꓥꓪ ꓠꓴꓽ ꓦꓬꓼ ꓠꓬꓲ ꓗꓪ ꓥꓪ ꓠꓴꓽ ꓠꓯꓸꓼ ꓗꓪ ꓣꓱꓽ ꓐ ꓡ ꓠꓹ ꓟ ꓢꓯꓼ ꓪꓽ ꓢꓲ ꓒꓽ ꓗꓪ ꓐꓰ ꓡꓴꓽ ꓖꓶ ꓡꓯ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿